ꓮꓽ ꓚꓵ ꓢꓲ ꓧꓪ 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 ꓖꓳ ꓓꓴ ꓐꓲ ꓶ ꓙꓲ ꓖꓴ ꓙꓳ ꓟ ꓚ ꓫꓵ ꓢ ꓙꓲ ꓔꓯ ꓐꓲ ꓟ ꓖꓶ ꓟ ꓬꓲ ꓚꓬ ꓗꓪ ꓕꓱ ꓕꓲ ꓫꓵ ꓠꓽ ꓠꓬ ꓧꓪ ꓗꓳ ꓢꓶ ꓙꓲ ꓖꓴ ꓙꓳ ꓟ ꓚꓱ ꓔꓯ ꓐꓲ ꓟ ꓖꓶ ꓡ ꓥꓳ꓿ ꓧꓪ ꓗꓳ ꓢꓶ ꓗꓪ ꓠꓬ ꓪꓲ-ꓔ-ꓟꓲ A꓾ ꓪꓲ-ꓔ-ꓟꓲ B꓾ ꓪꓲ-ꓔ-ꓟꓲ C꓾ ꓪꓲ-ꓔ-ꓟꓲ E꓾ ꓪꓲ-ꓔ-ꓟꓲ K꓾ ꓢꓳ-ꓓꓲ-ꓬꓴ꓾ ꓑꓳ-ꓔꓯ-ꓢꓲ-ꓬꓴ꓾ ꓘꓯ-ꓢꓲ-ꓬꓴ꓾ ꓗꓳ-ꓑ꓾ ꓮꓲ-ꓣꓳ ꓢꓯꓼ꓾ ꓟꓯ-ꓖ-ꓠꓲ-ꓢꓲ-ꓬꓴ꓾ ꓜꓲ꓾ ꓘꓯ-ꓡꓳ-ꓣꓲ꓾ ꓗ-ꓐꓳ-ꓦꓬꓲ-ꓓꓣꓷ꓾ ꓬꓲ ꓞꓶ ꓢꓯꓼ꓾ ꓑꓳ-ꓔꓲ꓾ ꓗꓳ-ꓡꓯ-ꓕꓳ ꓐꓰ ꓮꓸ ꓟꓬꓱ ꓢꓯꓼ ꓕꓱ ꓡꓱ ꓙꓲ ꓖꓴ ꓙꓳ ꓟ ꓢꓯꓼ ꓮꓽ ꓟꓬꓹ ꓐ ꓟ ꓥꓳ꓿ ꓧꓪ ꓗꓳ ꓢꓶ ꓔꓯ ꓤ ꓖꓶ ꓟ ꓗꓪ ꓐꓰ ꓣꓳ ꓧꓪ ꓖꓳ ꓓꓴ ꓐꓱ ꓶ ꓙꓲ ꓖꓴ ꓙꓳ ꓟ ꓚꓱ ꓮꓽ ꓟꓬꓹ ꓙꓳ ꓟ ꓥꓳ꓿ ꓢꓲ ꓔꓯ ꓕꓲ ꓟꓳꓻ ꓤ ꓗꓷ ꓡꓰ ꓟ ꓡꓰ ꓟ ꓞꓲ ꓢꓲ ꓔꓯ ꓟ ꓠꓽ ꓫꓵ꓾ ꓕꓲ ꓔꓳ ꓠꓽ ꓫꓵ꓾ ꓢꓲ ꓛꓳ ꓠꓽ ꓫꓵ ꓔꓯ ꓥ ꓟꓲ ꓔ ꓡꓰ ꓝꓲ ꓟ ꓥꓳ꓿ ꓪꓴꓽ ꓔꓴ ꓐꓰ ꓗꓷ ꓛꓲ ꓔꓯ ꓥ ꓟꓲ ꓔꓲ ꓡꓰ ꓝꓲ ꓟ ꓥꓳ꓿ ꓧꓪ ꓗꓳ ꓢꓶ ꓬꓲ ꓔꓯ ꓣꓳ ꓮ ꓕꓯ ꓥ ꓟꓲ ꓓꓳ ꓖꓶ ꓕꓯ ꓢꓲ ꓚꓳ ꓔꓯ ꓔ ꓟ ꓔꓯ ꓥ ꓟꓲ ꓗ ꓕ ꓖꓶ ꓟ ꓥꓳ꓿ ꓑ ꓠꓽ ꓬꓲ ꓚꓬ TV ꓮ ꓢꓳ ꓕꓱ ꓡꓱ ꓠꓽ ꓫꓵ ꓔꓯ ꓥ ꓟꓲ ꓔ ꓡꓰ ꓝꓲ ꓠꓹ ꓟ ꓐꓱ ꓶ ꓬꓲ ꓚ ꓟ ꓥꓳ꓿ ꓧꓪ ꓗꓳ ꓢꓶ ꓗꓪ ꓐ ꓟ ꓑꓳ-ꓔꓯ-ꓢꓲ-ꓬꓴ ꓠꓬ ꓠꓲꓹ ꓟ ꓔꓶ ꓔ ꓟ ꓐꓰ ꓢꓲ ꓔꓯ ꓕꓲ ꓟꓳꓻ ꓤ ꓪꓽ ꓡꓰ ꓝꓲ ꓢꓲ ꓠꓲꓹ ꓟ ꓠꓽ ꓫꓵ ꓔꓯ ꓔ ꓡꓰ ꓝꓲ ꓟ ꓥꓳ꓿ ꓣꓳ ꓢꓲ ꓘꓴ ꓗꓪ ꓞꓹ ꓛꓲ ꓢꓰ ꓔꓯ ꓥ ꓟꓲ ꓕꓲ ꓟꓳꓻ ꓤ ꓗꓷ ꓡꓰ ꓝꓲ ꓟ ꓥꓳ꓿ ꓳ ꓠꓴ ꓔꓯ ꓥ ꓟꓲ ꓙꓲ ꓡꓰ ꓝꓲ ꓟ ꓥꓳ꓿ ꓟꓬ ꓢꓶ ꓟꓳꓻ ꓡꓰ ꓓꓴ ꓔꓯ ꓥ ꓟꓲ ꓙꓲ ꓖꓴ ꓙꓳ ꓟ ꓥꓳ꓿ ꓗꓳ ꓟ ꓡꓰ ꓟ ꓞꓲ ꓮ ꓟꓬ ꓢꓰ ꓐ ꓟ ꓐꓶ ꓓꓴ ꓗꓳ ꓓꓴ ꓪꓰ ꓕꓲ ꓟꓳꓻ ꓤ ꓗꓷ ꓠꓲꓹ ꓫꓵ ꓢꓴ ꓐꓱ ꓶ ꓙꓲ ꓖꓴ ꓙꓳ ꓟ ꓥꓳ꓿ ꓗꓳ ꓟ ꓡꓰ ꓟ ꓞꓲ ꓢꓲ ꓒꓯꓹ ꓗꓷ ꓢ ꓢꓲ ꓒꓯꓹ ꓪꓴꓽ ꓟ ꓢꓲ ꓒꓯꓹ ꓗꓪ ꓗꓷ ꓡꓰ ꓠꓹ ꓟ ꓠꓽ ꓫꓵ ꓗꓪ ꓐꓰ ꓗ ꓕ ꓖꓶ ꓟ ꓥꓳ꓿ ꓞꓲ ꓥꓶ ꓝꓲ ꓔ ꓟ ꓐꓱ ꓟꓴ ꓪꓴꓽ ꓟ ꓡꓲ ꓐꓲ ꓙꓳ ꓠꓹ ꓟ ꓔꓯ ꓥ ꓟꓲ ꓔ ꓡꓰ ꓝꓲ ꓟ ꓥꓳ꓿ ꓕꓱ ꓟ ꓠꓬ ꓧꓪ ꓗꓳ ꓢꓶ ꓠꓬ ꓣꓳ ꓧꓪ ꓖꓳ ꓓꓴ ꓐꓱ ꓶ ꓮ ꓟꓬ ꓙꓲ ꓖꓴ ꓙꓳ ꓟ ꓚꓱ ꓔꓯ ꓐꓲ ꓟ ꓖꓶ ꓡ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿